ꓕꓲ ꓟꓵ ꓕꓲ ꓟꓽ ꓗꓪ ꓔꓬ ꓟ ꓠꓬꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓝꓮꓲ ꓕꓲ ꓧꓶ ꓥꓪ ꓢꓷꓸ ꓙ ꓟꓳ ꓙ ꓠꓲꓹ ꓫꓵˍ ꓟ ꓠꓬ ꓬꓲ ꓒ ꓐꓲ ꓬꓲ ꓤ ꓟꓸ ꓟꓲ ꓗꓪ ꓐꓰ ꓢꓷꓸ ꓙ ꓟꓳ ꓙ ꓩꓴ ꓡ ꓥꓳ꓿ ꓮ ꓠꓴ ꓕꓯ ꓞꓳ ꓘꓹ ꓕꓲ ꓘꓹ ꓗꓪ ꓣꓳ ꓟꓲ ꓜꓱꓽ ꓔꓬ ꓟ ꓕꓲ ꓦꓲ ꓡ ꓞꓳ ꓔꓬ ꓡꓳ꓿ ꓬꓲ ꓤ ꓬꓲ ꓤ ꓟꓶ ꓮ ꓐꓴ ꓐꓲ ꓕꓲ ꓠꓬꓲ ꓕꓲ ꓪꓽ ꓗ ꓗꓹ ꓙ ꓛꓲ ꓐꓲ ꓢꓰꓽ ꓔꓬ ꓡꓳ꓿ ꓬꓲ ꓒ ꓠꓬ ꓕꓲ ꓠꓬꓲ ꓡꓰ ꓕꓲ ꓠꓬꓲ ꓣꓳ ꓟꓲ ꓜꓱꓽ ꓟ ꓪꓴꓸ ꓠꓬꓲ ꓕꓲ ꓠꓬꓲ ꓡꓱꓸ ꓟꓲ ꓬꓲ ꓠꓽ ꓔ ꓡꓳ꓿ ꓬꓲ ꓟ ꓥ ꓟꓲ ꓢꓷꓸ ꓠꓲꓹ ꓢꓷꓸ ꓟ ꓕꓲ ꓣꓳ ꓥ ꓡꓳ꓿ ꓮ ꓘꓶꓸ ꓗꓪ ꓛꓲ ꓓꓻ ꓟ ꓠꓴ ꓠꓲꓹ ꓙꓳˍ ꓟ ꓬꓲ ꓟ ꓠꓬ ꓦꓲ ꓘꓴꓽ ꓗꓪ ꓮ ꓕꓯ ꓥ ꓟꓲ ꓦꓲ ꓘꓴꓽ ꓟꓲꓽ ꓔꓯ ꓟꓲꓽ ꓬꓰ ꓬꓲ ꓤ ꓬꓲ ꓠꓴ ꓔꓯ ꓠꓻ ꓟꓶꓽ ꓘꓶꓽ ꓞꓲ ꓛꓲ ꓡ ꓥ ꓜꓻ ꓚ ꓖꓶ ꓐꓯ ꓞꓲꓼ ꓞꓲꓼ ꓗꓳ ꓡꓱ ꓬꓰ ꓢꓲ ꓬꓲ ꓙꓲ ꓠꓲꓹ ꓫꓵˍ ꓟ ꓗꓪ ꓥ ꓟꓲ ꓟꓽ ꓙꓲ ꓪ ꓪ ꓗꓳ ꓡꓱ ꓗꓷ ꓠꓬ ꓡꓳ꓿ ꓕꓲ ꓠꓬꓲ ꓡꓳꓸ ꓕꓯ ꓬꓲ ꓒ ꓠꓬ ꓟꓲꓽ ꓬꓰ ꓔꓬ ꓢꓴ ꓪꓴꓻ ꓐꓰ ꓫꓸ ꓪ ꓟꓽ ꓪ ꓕꓱ ꓡꓰ ꓧꓪ ꓡꓳ꓿ ꓖꓳ ꓕꓯ ꓖꓳ ꓗꓪ ꓠꓬ ꓤ ꓑꓸ ꓤ ꓥ ꓟꓲ ꓤ ꓟꓶ ꓤ ꓥ ꓟꓲ ꓐꓽ ꓡꓳ꓿ ꓬꓲ ꓙꓵꓹ ꓮ ꓘꓶꓸ ꓟꓶ ꓫꓵ ꓡ ꓠꓬ ꓬꓲ ꓒ ꓠꓬ ꓣꓳ ꓗꓪ ꓟꓲꓽ ꓬꓰ ꓔꓬ ꓟ ꓤ ꓟꓶ ꓤ ꓕꓲ ꓣꓳ ꓔꓯ ꓮ ꓘꓶꓸ ꓠꓲꓹ ꓠꓴ ꓡꓰ ꓪ꓿ ꓕꓱ ꓡꓱ ꓗꓷ ꓡꓰ ꓟ ꓔꓯ ꓬꓲ ꓬꓲ ꓢꓲ ꓟ ꓔꓯ ꓟꓽ ꓢꓷꓸ ꓝꓲˍ ꓡꓳ꓿ ꓗꓳ ꓡꓱ ꓐꓯ ꓥ ꓟꓲ ꓦꓲ ꓘꓴꓽ ꓗꓪ ꓔꓬ ꓟ ꓬꓲ ꓤ ꓐꓰ ꓬꓲ ꓤ ꓟꓶ ꓠꓬ ꓢꓷꓸ ꓝꓲˍ ꓡꓳ꓿ ꓖꓳ ꓕꓯ ꓬꓲ ꓤ ꓢꓷꓸ ꓬꓲ ꓤ ꓟꓶ ꓠꓬ ꓗꓳ ꓡꓱ ꓙꓽ ꓟꓶˍ ꓡꓳ꓿ ꓮ ꓐ ꓕꓱ ꓡꓱ ꓠꓲꓹ ꓠꓴˍ ꓟ ꓔꓯ ꓮ ꓟ ꓔꓯ ꓐꓯ ꓟꓸ ꓖꓶ ꓕꓽ ꓞꓳ ꓡ ꓥ ꓢꓷ ꓐꓰ ꓬꓲ ꓠꓬꓲ ꓫꓵꓻ ꓠꓬ ꓗꓳ ꓡꓱ ꓗꓪ ꓙꓱˍ ꓡꓰ ꓧꓪ ꓡꓳ꓿ ꓖꓳ ꓡꓱ ꓐꓯ ꓥ ꓟꓲ ꓬꓲ ꓤ ꓠꓬ ꓕꓱ ꓡꓱ ꓐꓯˍ ꓡꓳ꓿ ꓮ ꓡꓲ ꓐꓰ ꓡ ꓥ ꓟꓲ ꓦꓲ ꓘꓴꓽ ꓡ ꓞꓳ ꓠꓯꓸꓼ ꓗꓪ ꓠꓬ ꓕꓲ ꓡꓲ ꓠꓬꓲ ꓗꓷ ꓟꓽ ꓙꓰ꓿ ꓕꓱ ꓡꓱ ꓗꓷ ꓡꓰˍ ꓐꓯ ꓠꓬ ꓥꓪ ꓠꓴꓽ ꓥ ꓟꓲ ꓗꓹ ꓟꓽ ꓛꓵ꓾ ꓮ ꓟ ꓥ ꓟꓲ ꓗꓹ ꓟꓽ ꓛꓵ꓿ ꓪꓴꓸ ꓡꓰ ꓔ ꓟ ꓪꓴꓸ ꓠꓬꓲ ꓮ ꓐꓽꓳ ꓠꓴ ꓮ ꓟ ꓔꓯ ꓟꓸ ꓖꓶ ꓐꓰ ꓖꓳ ꓡꓱ ꓐꓯˍ ꓡꓳ꓿ ꓖꓳ ꓕꓯ ꓬꓲ ꓒ ꓡꓰ ꓥꓪ ꓤ ꓥꓪ ꓤ ꓟꓶ ꓟꓽ ꓥ ꓫꓵꓽ ꓫꓸ ꓪ ꓔꓯ ꓔ ꓕꓱ ꓐꓰ ꓖꓳ ꓡꓱ ꓐꓯ ꓢꓲ ꓠꓲꓹ ꓢꓲꓼˍ ꓡꓳ꓿ ꓖꓳ ꓕꓯ ꓬꓲ ꓤ ꓬꓲ ꓠꓴ ꓬꓲ ꓠꓬꓲ ꓫꓵꓻ ꓥ ꓟꓲ ꓬꓲ ꓒ ꓡꓰ ꓖꓳ ꓡꓱ ꓐꓯˍ ꓕꓯ ꓮ ꓡꓲ ꓥ ꓟꓲ ꓐꓯ ꓟꓽ ꓙꓲ ꓟꓽ ꓪꓴꓸ ꓠꓬꓲ ꓕꓱ ꓡꓱ ꓐꓰ ꓥꓯ ꓠꓬꓲˍ ꓡꓳ꓿ ꓕꓲ ꓠꓬꓲ ꓡꓳꓹ ꓕꓯ ꓬꓲ ꓤ ꓡꓰ ꓬꓲ ꓒ ꓔꓯ ꓖꓳ ꓡꓱ ꓐꓯˍ ꓡꓳ꓿ ꓮ ꓐꓽꓳ ꓠꓴ ꓮ ꓟꓶ ꓮ ꓟ ꓢꓲ ꓤ ꓟꓶ ꓤ ꓖꓳ ꓕꓲ ꓣꓳ ꓟꓽ ꓔꓯ ꓮ ꓡꓲ ꓟ ꓔꓯ ꓥꓯꓼ ꓠꓽ ꓠꓲꓹ ꓠꓴˍ ꓡ ꓐꓰ ꓖꓳ ꓡꓱ ꓠꓽ ꓠꓬꓲˍ ꓡꓳ꓿ ꓖꓳ ꓡꓱ ꓠꓽ ꓠꓬꓲˍ ꓕꓯ ꓬꓲ ꓒ ꓥ ꓟꓲ ꓮꓽ ꓘꓶꓸ ꓗꓪ ꓛꓲ ꓕꓴ ꓙ ꓟꓶ ꓡꓰ ꓪ꓿ ꓖꓳ ꓕꓯ ꓬꓲ ꓒ ꓠꓬ ꓥꓶ ꓢꓲ ꓕꓱ ꓡꓱ ꓐꓯˍ ꓡꓳ꓿ ꓥꓪ ꓤꓳ ꓮ ꓐ ꓥꓳ ꓡꓰ ꓪ꓿ ꓮ ꓐ ꓔꓯ ꓗꓽ ꓖꓶ ꓡꓯ꓿ ꓠꓴ ꓟ ꓔꓯ ꓠꓽ ꓥꓪ ꓮꓽ ꓘꓶꓸ ꓠꓲꓹ ꓠꓴˍ ꓟ ꓥ ꓡꓳ ꓐꓰ ꓬꓲ ꓠꓬ ꓖꓳ ꓡꓱ ꓐꓯ ꓢꓲ ꓬꓲ ꓢꓲ ꓟ ꓔꓯ ꓥꓪ ꓬꓲ ꓢꓲ ꓟꓳ ꓥꓪ ꓔꓯ ꓗꓽ ꓖꓶ ꓡꓯ ꓐꓰ ꓖꓳ ꓡꓱ ꓐꓯˍ ꓡꓳ꓿ ꓥ ꓡꓳ ꓣꓳ ꓦꓲ ꓘꓴ ꓡ ꓞꓳ ꓠꓯꓸꓼ ꓗꓪ ꓠꓬ ꓕꓲ ꓣꓳ ꓡꓰ ꓕꓲ ꓣꓳ ꓠꓴ ꓠꓲꓹ ꓙꓳˍ ꓟ ꓡꓰ ꓐꓰ ꓕꓲ ꓣꓳ ꓡꓰ ꓕꓲ ꓣꓳ ꓖ ꓖꓶ ꓠꓲꓹ ꓟ ꓙꓳ ꓠ ꓔ ꓟ ꓥ ꓡꓳ꓿ ꓕꓲ ꓗ ꓕꓲ ꓧꓪ ꓣꓳ ꓞꓳ ꓟꓳ ꓪꓴꓻ ꓥ ꓟꓲ ꓬꓲ ꓥꓳ ꓡꓱ ꓫꓵ ꓙꓳ ꓡ ꓥꓳ꓿ ꓖꓳ ꓟ ꓔꓯ ꓣꓳ ꓤ ꓣꓳ ꓠꓱ ꓡꓰ ꓐꓯ ꓟ ꓔ ꓕꓯ ꓠꓴ ꓘꓴ ꓣꓴ ꓪ ꓡꓰ ꓝꓲ꓿ ꓕꓲ ꓣꓳ ꓡꓰ ꓕꓲ ꓣꓳ ꓖ ꓖꓶ ꓠꓲꓹ ꓟ ꓙꓳ ꓔ ꓢꓲ ꓮ ꓕꓲ ꓗ ꓛꓬ ꓟ ꓬꓲ ꓘꓴ ꓒꓬꓱꓼ ꓡ ꓥꓳ꓿ ꓠ ꓡꓳ ꓘꓳ ꓣꓴ ꓙ ꓢꓲ ꓔꓯ ꓮ ꓘꓶ ꓫ ꓟꓳ ꓪ꓿ ꓮꓽ ꓙꓵ ꓢꓴ ꓧꓪ ꓧꓪ ꓔꓬ꓿